ꓠꓲꓸ ꓠꓹ ꓟ ꓮꓽ ꓐꓽˍ ꓟ ꓬꓲꓼ ꓤ ꓠꓬꓲ ꓤ ꓐꓴ ꓮꓽ ꓙꓵ ꓢꓲ ꓧꓪꓸ ꓧꓪ ꓥ ꓡ꓿ ꓠꓬꓲꓸ ꓠꓬꓲ ꓥꓯ ꓤ ꓠꓴ ꓤ ꓐꓴ ꓔꓯ ꓪꓳꓻ ꓒ ꓬꓲ ꓠꓲꓹ ꓟ ꓐꓽˍ ꓟ ꓐꓯˍ ꓟ ꓕꓲ ꓕꓲ ꓒꓳꓹ ꓗꓪ ꓐꓰ ꓣꓳ ꓤ ꓠꓴ ꓤ ꓐꓴ ꓔꓯ ꓢꓶ ꓙ ꓟꓳ ꓙ ꓩꓴ ꓡ ꓥꓳ꓿ ꓮꓽ ꓠꓱ ꓟꓵ ꓠꓱ ꓕꓯ ꓪꓳꓻ ꓒ ꓬꓲ ꓠꓯꓸꓼ ꓗꓪ ꓬꓲ ꓟ ꓐꓰ ꓬꓲ ꓪꓽ ꓢ ꓑꓸ ꓡ ꓖꓴ ꓡꓲ ꓠꓬ ꓙꓳ꓿ ꓬꓲ ꓒ ꓠꓬ ꓙꓰ ꓠꓴ ꓔ ꓟ ꓗꓪ ꓮꓽ ꓘꓶꓸ ꓠꓲꓹ ꓟ ꓐꓽ꓿ ꓬꓲ ꓟ ꓠꓬ ꓦꓲ ꓘꓴꓽ ꓟꓲꓽ ꓔꓯ ꓬꓰ ꓢꓲ ꓠꓬꓲ ꓬꓲ ꓪꓽ ꓢ ꓑꓸ ꓡ ꓜꓶꓻ ꓔꓯ ꓖꓳ ꓡꓱ ꓞꓰꓹ ꓔꓬ ꓟ ꓥ ꓡꓳ꓿ ꓖꓳ ꓡꓱ ꓐꓯ ꓠꓬ ꓟꓲ ꓪꓳꓻ ꓒ ꓬꓲ ꓤ ꓠꓬ ꓙꓰ ꓠꓴ ꓔ ꓟ ꓔꓯ ꓠꓲꓹ ꓟ ꓟꓽ ꓐꓽ꓿ ꓖꓳ ꓡꓱ ꓔ ꓟ ꓪꓴꓸ ꓠꓬꓲ ꓬꓲ ꓒ ꓠꓬ ꓬꓲ ꓔꓯ ꓖꓳ ꓡꓱ ꓐꓯˍ ꓡꓳ꓿ ꓬꓲ ꓤ ꓟ ꓠꓬ ꓠꓲꓸ ꓑꓸ ꓞꓳ ꓤ ꓙꓱꓽ ꓢꓴꓲ ꓔ ꓟ ꓔꓯ ꓡꓲ ꓡꓲ ꓠꓲꓹ ꓟ ꓮꓽ ꓘꓶꓸ ꓐꓽˍ ꓟ ꓥ ꓡꓳ꓿ ꓖꓳ ꓕꓯ ꓬꓲ ꓒ ꓠꓬ ꓬꓲ ꓔꓯ ꓖꓳ ꓡꓱ ꓐꓯˍ ꓡꓳ꓿ ꓣꓳ ꓪꓳꓻ ꓒ ꓠꓽ ꓑꓸ ꓫꓵꓽ ꓥꓯ ꓟꓲ ꓬꓰ ꓟꓽ ꓔ꓿ ꓣꓳ ꓪꓳꓻ ꓒ ꓠꓬ ꓙꓰ ꓡꓰ ꓠꓴ ꓠꓽ ꓔ ꓥ ꓐꓯ ꓢꓲ ꓖꓳ ꓡꓱ ꓐꓯˍ ꓡꓳ꓿ ꓬꓲ ꓒ ꓠꓬ ꓕꓲ ꓠꓬꓲ ꓡꓳꓹ ꓕꓯ ꓬꓲ ꓪꓽ ꓔꓯ ꓕꓶꓽ ꓟꓸ ꓔ ꓟ ꓟꓸ ꓒ ꓕꓲ ꓣꓳ ꓡꓰ ꓬꓲ ꓒ ꓔꓯ ꓜꓲꓽ ꓢꓲ ꓖꓳ ꓡꓱ ꓐꓯˍ ꓡꓳ꓿ ꓠꓴ ꓤ ꓟ ꓠꓽ ꓔꓲ ꓡꓲ ꓞꓳ ꓤ ꓙꓱꓽ ꓢꓴꓲ ꓔ ꓟ ꓗꓪ ꓮꓽ ꓘꓶꓸ ꓓꓻˍ ꓥ꓿ ꓪꓴꓸ ꓡꓰ ꓔ ꓟ ꓪꓴꓸ ꓠꓬꓲ ꓠꓴ ꓤ ꓟꓬꓽ ꓠꓬꓲ ꓐꓶꓸ ꓠꓬꓲ ꓞꓳ ꓙꓱꓽ ꓢꓴꓲ ꓗꓴꓸ ꓡ ꓠꓹ ꓟ ꓐꓱ ꓶ ꓕꓶꓻ ꓕꓲ ꓖ ꓢꓳ ꓡꓰ ꓝꓲ ꓐꓰ ꓖꓳ ꓡꓱ ꓐꓯˍ ꓡꓳ꓿ ꓖꓳ ꓕꓯ ꓬꓲ ꓒ ꓠꓬ ꓟꓽ ꓖꓰ ꓝꓲ ꓐꓰ ꓖꓳ ꓡꓱ ꓐꓯˍ ꓡꓳ꓿ ꓖꓳ ꓕꓯ ꓬꓲ ꓒ ꓠꓬ ꓙꓰ ꓠꓴ ꓠꓬ ꓕꓯ ꓠꓬꓲꓸ ꓜꓲ ꓮꓽ ꓟꓴꓽ ꓔꓴ ꓠꓲ ꓞꓰꓻ ꓡꓰ ꓢꓲ ꓠꓲ ꓚꓴ ꓒꓯꓹ ꓥ ꓟꓲ ꓖꓰ ꓟꓽ ꓠꓽ ꓡꓰ ꓪ꓿ ꓪꓴꓸ ꓕꓯ ꓠꓬ ꓬꓲ ꓪꓽ ꓢ ꓑꓸ ꓡ ꓠꓬ ꓜꓽ ꓓꓴ ꓥ ꓟꓲ ꓮꓽ ꓘꓶꓸ ꓫꓸ ꓡꓰ ꓪ꓿ ꓖꓳ ꓕꓯ ꓬꓲ ꓤ ꓡꓰ ꓞꓳ ꓤ ꓙꓱꓽ ꓢꓴꓲ ꓙ ꓦ ꓟ ꓬꓲ ꓪꓽ ꓟꓯꓼ ꓕꓲ ꓐꓱ ꓡꓰ ꓪꓽ ꓔꓯ ꓦꓲ ꓢꓴ ꓜꓽ ꓜꓽ ꓓꓴ ꓟꓽ ꓙꓳˍ ꓟ ꓔꓯ ꓢꓷꓸ ꓡꓰˍ ꓕꓯ ꓖꓳ ꓡꓱ ꓔꓯꓹ ꓦ ꓡ ꓡꓳ꓿ ꓒꓴꓽ ꓚꓴ ꓒꓯꓹ ꓖꓰ ꓟꓽ ꓠꓸ ꓟ ꓪꓴꓸ ꓠꓬꓲ ꓠꓴ ꓪꓽ ꓢ ꓑꓸ ꓡ ꓠꓬ ꓜꓽ ꓜꓽ ꓓꓴ ꓟꓽ ꓙꓳˍ ꓓꓳ ꓟ ꓐꓯ ꓢꓲ ꓠꓲ ꓬꓲ ꓪꓽ ꓢ ꓑꓸ ꓡ ꓔꓯ ꓜꓽ ꓜꓽ ꓖꓳ ꓡꓱ ꓔꓯꓹ ꓦ ꓡ ꓙꓳ꓿ ꓖꓳ ꓕꓯ ꓢꓲ ꓬꓲ ꓒ ꓥ ꓟꓲ ꓮꓽ ꓘꓶꓸ ꓗꓸ ꓛꓲ ꓡꓰ ꓢꓲ ꓠꓬꓲ ꓳ ꓥꓪ ꓤ ꓠꓲ ꓬꓰ ꓓꓴ ꓟ ꓖꓶ ꓟꓽ ꓥꓳꓽ ꓬꓰ ꓐꓷ꓿ ꓬꓲ ꓒ ꓠꓬ ꓖꓳ ꓡꓱ ꓙꓽ ꓟꓶ ꓢꓲ ꓠꓬꓲ ꓬꓲ ꓤ ꓔꓯ ꓖꓳ ꓡꓱ ꓮꓽ ꓘꓶꓸ ꓗꓸ ꓛꓲ ꓟꓲ ꓓꓳꓽ ꓖꓶ ꓠꓬꓲˍ ꓟ ꓥꓳ꓿ ꓖꓳ ꓕꓯ ꓬꓲ ꓪꓽ ꓔꓯ ꓦꓲ ꓢꓴˍ ꓐꓰ ꓬꓲ ꓪꓽ ꓟꓯꓼ ꓥꓯ ꓗꓸ ꓗꓸ ꓕꓲ ꓛꓲ ꓖꓳ ꓡꓱ ꓥꓯ ꓔ ꓡꓳ꓿ ꓖꓳ ꓕꓯ ꓬꓲ ꓒ ꓥ ꓟꓲ ꓠꓻ ꓓꓴ ꓗꓪ ꓐꓰ ꓓꓻ ꓡ ꓢꓲ ꓠꓬꓲ ꓙꓰ ꓔꓯ ꓖꓳ ꓡꓱ ꓠꓴ ꓔꓬ ꓡꓳ꓿ ꓬꓲ ꓟ ꓥ ꓟꓲ ꓕꓲ ꓠꓬꓲ ꓡꓱꓸ ꓕꓲ ꓠꓬꓲ ꓦꓲ ꓘꓴꓽ ꓟꓲꓽ ꓔꓯ ꓖꓳ ꓡꓱ ꓬꓰ ꓬꓲ ꓤ ꓥ ꓟꓲ ꓙꓳꓽ ꓦꓬꓼ ꓖꓰ ꓞꓳ ꓙꓱꓽ ꓢꓴ ꓖꓳ ꓡꓱ ꓬꓰ ꓢꓲ ꓠꓬꓲ ꓕꓲ ꓠꓬꓲ ꓡꓳꓹ ꓕꓯ ꓥꓯ ꓬꓲ ꓤ ꓥꓯ ꓖꓳ ꓡꓱ ꓮꓽ ꓘꓶꓸ ꓗꓪ ꓛꓲ ꓮ ꓒ ꓕꓲ ꓣꓳ ꓒꓬꓱꓼ ꓡ ꓪ꓿ ꓕꓲ ꓟꓸ ꓟꓲ ꓥꓯ ꓕꓲ ꓡꓯꓸ ꓓꓰꓽ ꓥ ꓡꓳ꓿ ꓠꓻ ꓣꓳ ꓘꓳ ꓣꓴ ꓙ ꓢꓴ ꓤ ꓠꓴ ꓤ ꓐꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓟꓲ ꓥꓯ ꓚꓬꓴ ꓢꓲ ꓔ ꓠꓽ ꓥ ꓣ ꓥꓳ꓿